ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓕꓲ ꓧꓳꓽ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓳ ꓐ ꓙꓽ ꓪ ꓟ ꓠꓬ ꓢꓲꓽ ꓫꓬ ꓕꓳ ꓶ ꓞꓲ ꓵˍ ꓟ ꓟꓲ ꓠꓯ ꓡ ꓞꓳ ꓞꓳ ꓙꓳ ꓙꓱ ꓙꓱ ꓠꓲꓹ ꓙꓱ ꓒꓶꓻˍ ꓟ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓕꓲ ꓗꓪ ꓠꓬ ꓢꓲ-ꓢꓲ-ꓡꓲ-ꓬ ꓮꓸ ꓓꓴ ꓡꓰ ꓵ ꓟꓸ ꓖꓶ ꓩꓴ ꓡ ꓟ ꓠꓬꓲꓸ ꓠꓬꓲ ꓟ ꓢꓲꓽ ꓫꓬ ꓕꓳ ꓶ ꓞꓲ ꓔꓯ ꓠꓽ ꓠꓹ ꓓꓴ ꓬꓰ ꓡꓯ꓿ ꓠꓬꓲꓸ ꓠꓬꓲ ꓟ ꓦ ꓢꓰꓼ ꓪꓽ ꓣꓳ ꓠꓽ ꓟ ꓢꓲꓽ ꓫꓬ ꓕꓳ ꓶ ꓞꓲ ꓠꓬ ꓟꓽ-ꓘꓳ ꓕꓳ ꓶ 7 ꓕꓱ 14 ꓝꓲ ꓗꓪ ꓐꓰ 23 ꓝꓲ ꓗꓪ ꓛꓲ ꓥ ꓡꓳ꓿ ꓖꓳ ꓗꓸ ꓠꓲ ꓬꓰ-ꓢꓴ ꓡꓰ ꓞꓳ ꓜꓴꓻ ꓔꓯ ꓝꓮꓲ ꓘꓳ ꓜꓲꓼ ꓡ ꓢꓲ ꓠꓴ ꓪꓽ ꓮꓽ ꓙꓵ ꓥꓪ ꓔꓯ ꓠꓽ ꓠꓹ ꓢꓲ ꓙꓽ ꓜꓲꓼ ꓔ꓿ ꓠꓱ ꓫꓱꓸ ꓟ ꓗꓪ ꓐꓰ ꓞꓳ ꓤ ꓠꓲꓸ ꓗꓪ ꓓꓴꓽ ꓡꓰˍ ꓟ ꓡꓰ ꓬꓲ ꓔꓯ ꓟꓽ ꓫꓵ ꓟꓽ ꓗꓷ ꓡꓰ ꓝꓲ ꓟꓽ ꓗꓴ꓿ ꓞꓳ ꓤ ꓠꓲꓸ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲ ꓗꓴˍ ꓡꓳ꓿ ꓠꓻ ꓑꓳ ꓙꓳ ꓢꓲ ꓠꓽ ꓠꓹ ꓐꓯˍ ꓡꓳ꓿ ꓬꓰ-ꓢꓴ ꓠꓬ ꓞꓳ ꓜꓴꓻˍ ꓐꓰ ꓦ ꓗꓷ ꓢꓲ ꓦꓲ ꓗꓪ ꓓꓴꓽ ꓡꓰ ꓕꓯ ꓬꓲ ꓛꓳꓽ ꓒꓰꓹ ꓐꓴ ꓠꓬ ꓬꓲ ꓔꓯ ꓔꓯ ꓥꓳꓽ ꓕꓱ ꓟ ꓮꓸ ꓫꓵ ꓔꓯ ꓔꓯꓹ ꓟ ꓠ ꓠꓬꓲ ꓡ ꓡꓳ꓿ ꓬꓲ ꓡꓰ ꓬꓲ ꓪꓽ ꓔꓯ ꓠꓴ ꓪꓽ ꓟꓲ ꓗꓳꓸ ꓘꓶꓽ ꓙꓽ ꓜꓲꓼ ꓠꓲꓹ ꓟꓽ ꓡꓳꓼ ꓢꓲ ꓡ꓿ ꓮꓸ ꓫꓵˍ ꓟꓲ ꓠꓱ ꓫꓱꓸ ꓟ ꓗꓪ ꓐꓰ ꓞꓳ ꓤ ꓠꓯꓸ ꓓꓴꓽ ꓡꓰˍ ꓟ ꓡꓰ ꓬꓲ ꓔꓯ ꓟꓽ ꓫꓵ ꓗꓷ ꓡꓰ ꓝꓲ ꓟꓽ ꓗꓴꓸ ꓟ ꓠꓴ ꓪꓽ ꓟꓽ ꓙꓽ ꓜꓲꓼ ꓡ꓿ ꓮ ꓡꓲꓳ ꓐꓰ ꓠꓬ ꓖꓳ ꓟ ꓠꓽ ꓬꓲ ꓠꓲꓹ ꓟ ꓗꓪ ꓟꓽ ꓓꓴꓽ ꓡꓰ ꓡꓰ ꓬꓲ ꓦꓰꓼ ꓛꓲ ꓗꓪ ꓡꓰ ꓠꓱ ꓢꓲ ꓙꓲ ꓖꓴ ꓗꓪ ꓓꓴꓽ ꓙꓰˍ ꓡꓳ ꓐꓯˍ ꓡꓳ꓿ ꓬꓲ ꓕꓱ ꓡꓱ ꓐꓯˍ ꓟ ꓠꓽ ꓜꓽ ꓓꓴ ꓥ ꓔ ꓑꓳꓸ ꓠꓬ ꓫꓵꓻˍ ꓟ ꓥꓳ ꓐꓯˍ ꓟ ꓥ ꓡꓳ꓿ ꓝꓮꓲ ꓬꓲ ꓡꓰ ꓞꓳ ꓤ ꓕꓲ ꓣꓳ ꓠꓯꓸ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲˍ ꓡꓳ꓿ ꓮ ꓡꓲꓳ ꓐꓰ ꓠꓬ ꓞꓳ ꓤ ꓠꓲꓹ ꓟ ꓠꓯꓸ ꓗꓪ ꓐꓰ ꓓꓳ ꓡ ꓟ ꓠꓬ ꓟꓽ ꓙꓲ ꓟ ꓔꓯ ꓓꓴꓽ ꓙˍ ꓟ꓾ ꓟꓽ ꓢꓲꓽ ꓟꓽ ꓫꓬ ꓟ꓾ ꓘꓴꓽ ꓤ ꓠꓲꓽ ꓤˍ ꓟ꓾ ꓞꓳ ꓤ ꓢꓰꓽˍ ꓟ꓾ ꓦꓰꓽ ꓛꓳꓽ ꓧꓪˍ ꓟ꓾ ꓟꓬꓽ ꓠꓲˍ ꓟ꓾ ꓗꓶꓸˍ ꓟ꓾ ꓦꓯꓹ ꓠꓲꓹ ꓙꓵꓽˍ ꓟ꓾ ꓟꓬ ꓦꓲˍ ꓟ꓾ ꓪꓽ ꓕꓱˍ ꓟ꓾ ꓠꓲꓹ ꓘꓹ ꓟ꓾ ꓞꓳ ꓙꓲꓽ ꓞꓳ ꓪꓴꓸ ꓡꓰ ꓐꓰ ꓬꓰˍ ꓟ ꓥ ꓡꓳ꓿ ꓥꓶˍ ꓟ ꓕꓱ ꓟꓬ ꓫꓵꓽ ꓠꓬ ꓞꓳ ꓤ ꓠꓯꓸꓼ ꓗꓪ ꓐꓰ ꓓꓳ ꓡ ꓟ ꓥ ꓢꓲ ꓞꓳ ꓤ ꓔꓯ ꓟꓽ ꓫꓬꓻ ꓗꓷ ꓡꓰ ꓝꓲ ꓐ ꓡ ꓡꓳ ꓐꓯˍ ꓡꓳ꓿ ꓕꓲ ꓑ ꓗꓪ ꓥ ꓟꓲ ꓟꓸ ꓒ ꓬꓳ-ꓦ ꓥꓪ ꓤ ꓔꓶ ꓡꓰ ꓐꓯ ꓟꓸ ꓖꓶ ꓩꓴ ꓡ ꓟ ꓚꓱꓹ ꓠꓲꓹ ꓚꓱꓹ ꓒꓶꓻ ꓟ ꓚꓱꓹ ꓔꓯ ꓠ ꓠꓹ ꓓꓴ ꓬꓲ ꓡꓯ꓿ ꓢꓲ ꓒꓽ ꓠꓯꓸꓼ ꓗꓪ ꓟ ꓬꓲꓼ ꓤ ꓠꓬꓲ ꓤ ꓐꓴꓳ ꓧꓪ ꓧꓪ ꓥ ꓡ꓿ ꓙꓵꓻ ꓠꓲꓹ ꓒꓶ ꓕꓳ ꓶ ꓢꓳ ꓣꓴˍ ꓟ ꓗꓪ ꓮ ꓟꓶ ꓕꓱ ꓕꓲ ꓙꓵꓹ ꓗꓪ ꓠꓬ ꓔꓲ ꓒ ꓟꓸ ꓟꓲ ꓢꓳ ꓣꓴ ꓓꓴ ꓥꓳ꓿ ꓟꓸ ꓟꓲ ꓕꓱ ꓟ ꓗꓪ ꓠꓬꓲꓽ ꓕꓱ ꓐꓯ ꓠ ꓗꓷ ꓡꓰ ꓠꓬꓲ ꓮ ꓔꓲꓸ ꓟꓶ ꓫꓵꓻ ꓡ ꓟꓽ ꓢꓷ ꓠꓲꓹ ꓟ ꓫꓵꓻ ꓢꓲ ꓠ ꓠꓹ ꓘꓳ ꓣꓴ ꓡꓯ꓿ ꓖꓳ ꓟ ꓠꓬ ꓘꓶꓽ ꓫꓵꓽ ꓐꓲꓽ ꓗꓪ ꓟ ꓔꓲ ꓒ ꓐꓰ ꓘꓶꓽ ꓫꓵꓽ ꓫꓵꓽ ꓗꓪ ꓟ ꓔꓲ ꓒ ꓟꓸ ꓟꓲ ꓥ ꓡꓳ꓿ ꓥ ꓡꓳ꓿ ꓢꓲꓽ ꓫꓬ ꓔꓳ ꓪꓰꓽ ꓗꓪ ꓘꓶꓽ ꓫꓵꓽ ꓐꓲꓽ ꓦꓬꓼ ꓠꓬꓲ ꓗꓪ ꓠꓬ ꓔꓲ ꓒ ꓐꓴ ꓟꓲꓽ ꓐꓬꓱꓽ ꓘꓶꓽ ꓔꓯ ꓟꓳꓸ ꓖꓳ ꓢꓲ ꓪꓴ-ꓢ ꓬꓲ ꓚꓲꓸ ꓛꓬ ꓡꓰ ꓜꓽ ꓟꓸ ꓠꓵ ꓑꓱ ꓢꓲ ꓒ ꓜꓲꓼ ꓖꓳ ꓑꓲ ꓔ ꓡꓳ꓿ ꓘꓶꓽ ꓫꓵꓽ ꓫꓵꓽ ꓕꓳ ꓶ ꓗꓪ ꓠꓬ ꓝꓲ ꓓꓴ ꓒꓳ-ꓡꓳ ꓡꓰ ꓮꓽ ꓠꓱ ꓘꓶꓽ ꓫꓵꓽ ꓐꓲꓽ ꓦꓬꓼ ꓠꓬꓲ ꓗꓪ ꓟ ꓔꓲ ꓒ ꓐꓴ ꓔꓯ ꓟꓳꓸ ꓖꓳ ꓢꓲ ꓦꓲ-ꓐꓱ-ꓣꓴ ꓕꓳ ꓶ ꓗꓪ ꓐꓯ ꓒꓶꓻ ꓔ ꓟ ꓙꓳˍ ꓡꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴꓳ ꓔꓲ ꓒ ꓐꓴ ꓬꓲ ꓮꓸ ꓫꓵ ꓟꓲꓽ ꓬꓰ ꓢꓴ ꓥ ꓡ꓿ ꓠ ꓠꓬꓲ ꓘꓶꓽ ꓕꓲ ꓘꓶꓽ ꓗꓷ ꓠꓬꓲ ꓠꓬ ꓣꓳ ꓠꓯꓸꓼ ꓗꓪ ꓫꓵꓽ ꓪꓴꓻ ꓓꓽ ꓟ ꓕꓲ ꓟ ꓙꓳ ꓡ ꓠꓬ ꓠꓬꓲꓽ ꓗꓴꓸ ꓚꓸ ꓗꓪ ꓖꓪꓽ ꓙꓱ ꓢꓴ ꓣꓱꓽ ꓬꓯꓼ ꓠꓬꓲ ꓫꓸ ꓪ ꓬꓲ ꓝꓲꓸ ꓢꓷꓸ ꓢꓴ ꓧꓪ ꓓꓳ ꓡ ꓟ ꓔꓯ ꓜꓲꓽ ꓟꓳꓽ ꓐꓰ ꓘꓴˍ ꓡꓳ꓿ ꓮ ꓟꓶ ꓔꓲ ꓒ ꓐꓴ ꓠꓬ ꓘꓶꓽ ꓫꓵꓽ ꓐꓲꓽ ꓗꓪ ꓥ ꓡꓰ ꓥ꓾ ꓘꓶꓽ ꓫꓵꓽ ꓫꓵꓽ ꓗꓪ ꓥ ꓡꓰ ꓥ꓾ ꓔꓲ ꓒ ꓐꓴ ꓠꓬ ꓪꓴ-ꓢ ꓐꓰ ꓢꓲ ꓤ ꓐꓴ ꓠꓬꓲꓽ ꓗꓴꓸ ꓚꓸ ꓗꓪ ꓟ ꓜꓲꓽ ꓟꓳꓽ ꓒ ꓥ ꓡꓳ ꓐꓰ ꓐꓯ ꓬꓯꓼ ꓡꓳ꓿ ꓮꓽ ꓠꓱ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓐꓰ ꓧꓳꓽ ꓓꓳ ꓡ ꓢꓲ ꓪꓴ-ꓢ ꓡꓰ ꓗꓪꓽ ꓫꓬꓹ ꓟ ꓪꓴ-ꓢ ꓑ ꓫꓬꓼ ꓒꓬꓱꓼ ꓡ ꓠꓬꓲ ꓪꓴ-ꓢ ꓐꓰ ꓬꓲ ꓑ ꓫꓬꓼ ꓬꓲ-ꓢꓷ-ꓡꓰ ꓡ ꓞꓳ ꓠꓬꓲꓽ ꓗꓴꓸ ꓚꓸ ꓗꓪ ꓟꓲꓽ ꓬꓰ ꓢꓴ ꓮꓰ ꓣꓷ ꓕꓲ ꓪꓳꓼ ꓟ ꓔꓯ ꓢꓲ ꓚꓰ ꓢꓲ ꓔꓲ ꓒ ꓟꓲꓽ ꓔꓯ ꓟꓯꓻ ꓝꓲˍ ꓡꓳ꓿ ꓓꓳ ꓙꓰ ꓕꓳ ꓶ 29 ꓕꓱ 1 ꓝꓲꓸ ꓐꓰ 37 ꓝꓲꓸ꓾ ꓡꓱꓹ ꓬꓰ ꓕꓳ ꓶ 7 ꓕꓱ 28 ꓝꓲꓸ ꓐꓰ 30 ꓝꓲꓸ꓾ ꓝꓮꓲ ꓠꓬ 8 ꓕꓱ 1 ꓝꓲꓸ ꓐꓰ 36 ꓝꓲꓸ ꓗꓪ ꓙꓳˍ ꓡꓳ꓿ ꓢꓲꓽ ꓫꓬ ꓔꓳ ꓶ ꓙꓳ ꓢꓴ ꓠꓬ ꓟꓸ ꓟꓲ ꓝꓲꓸ ꓕꓱ ꓟ ꓔꓯ ꓵ ꓢꓲ ꓔꓲ ꓒ ꓐꓴ ꓟꓸ ꓟꓲ ꓢꓳ ꓣꓴ ꓡꓯ ꓥ ꓡꓳ꓿ ꓝꓮꓲ ꓝꓸ ꓢꓲ ꓠꓲ ꓘꓶꓽ ꓫꓵꓽ ꓫꓵꓽ ꓗꓪ ꓟ ꓔꓲ ꓒ ꓐꓴ ꓟꓸ ꓟꓲ ꓮ ꓔꓲꓸ ꓐꓯˍ ꓥꓳ꓿ ꓟꓸ ꓟꓲ ꓕꓱ ꓟ ꓗꓪ ꓘꓶꓽ ꓫꓵꓽ ꓐꓲꓽ ꓗꓪ ꓟ ꓟꓸ ꓟꓲ ꓮꓸ ꓔꓲꓸ ꓐꓯ ꓡ ꓠꓻ ꓗꓷ ꓡꓰˍ ꓡꓳ꓿ ꓗꓷ ꓫꓵ ꓐꓰ ꓦꓬꓼ ꓙꓰ ꓗꓪ ꓔꓱꓹ ꓕ ꓠꓬꓲ ꓕꓯ ꓪꓴ-ꓢ ꓑ ꓫꓬꓼ ꓠꓬ ꓬꓲ-ꓢꓷ-ꓡꓰ ꓕꓲ ꓪꓳꓼ ꓡꓰ ꓥ ꓟ ꓡꓳꓸ ꓓꓳ ꓡ ꓡꓳ꓿ ꓔꓲ ꓑ ꓟꓲ ꓔꓯ ꓥ ꓟꓲ ꓯ-ꓬꓴ ꓕꓲ ꓪꓳꓼ ꓟ ꓟꓽ ꓥ ꓠꓬ ꓠꓱꓸ ꓐꓯꓼ ꓡ ꓞꓳ ꓮꓽ ꓟ ꓥ ꓟꓲ ꓬꓲ ꓟꓽ ꓓ꓿ ꓪꓴ-ꓢ ꓬꓲ ꓚꓲ ꓛꓬ ꓗ ꓫꓵ ꓬꓰ ꓔ ꓡꓳ꓿ ꓥ ꓡꓳ꓿ ꓮꓽ ꓐꓽ ꓮ ꓟ ꓐꓴ ꓬꓲꓼ ꓤ ꓠꓬꓲ ꓤ ꓐꓴ ꓪꓴ-ꓢ ꓡꓰ ꓚꓰꓼ ꓔ ꓟ ꓡ ꓞꓳ ꓠꓬ ꓬꓲ-ꓢꓷ-ꓡꓰ ꓕꓲ ꓪꓳꓼ ꓡꓰ ꓟꓽ ꓞꓲ꓿ ꓕꓲ ꓟꓲ ꓠꓯ ꓡꓱꓸꓼ ꓗꓪ ꓔꓬ ꓟ ꓧꓪꓽ ꓒꓴ ꓧꓪꓽ ꓠꓯ ꓧꓪꓽ ꓫꓵꓻ ꓫꓵꓻ ꓮꓽ ꓙꓵ ꓐꓲ ꓞꓹ ꓡꓳ꓿ ꓖꓳ ꓡꓱ ꓠꓬꓲ ꓕꓲ ꓟꓲ ꓠꓯ ꓡꓱꓸꓼ ꓗꓪ ꓟ ꓡ ꓞꓳ ꓮꓽ ꓙꓵ ꓔꓲ ꓒ ꓙꓵꓽ ꓪ ꓬꓰ ꓐ ꓡ ꓟ ꓜꓶꓻ ꓑ ꓠꓹ ꓟ ꓪꓴ-ꓢ ꓠꓲꓹ ꓡꓶꓽ ꓥ ꓠꓬꓲ ꓪꓴ-ꓢ ꓔꓯ ꓚꓰꓼ ꓢꓴ ꓪꓴ-ꓢ ꓠꓬ ꓞꓳ ꓤ ꓒꓬꓱꓼ ꓡ ꓠꓹ ꓟ ꓙꓽ ꓖꓶ ꓠꓹ ꓟ ꓬꓲ-ꓢꓷ-ꓡꓰ ꓕꓲ ꓪꓳꓼ ꓟ ꓔꓯ ꓪꓴ-ꓢ ꓢꓲ ꓔ ꓢꓲ ꓬꓲ-ꓢꓷ-ꓡꓰ ꓗꓪ ꓐꓰ ꓚꓷꓹ ꓢꓲ ꓒꓽ ꓞꓳ ꓤ ꓔꓯ ꓚꓰꓼ ꓢꓴ ꓞꓳ ꓤ ꓠꓬ ꓞꓳ ꓤ ꓒꓬꓱꓼ ꓡ ꓢꓲ ꓞꓳ ꓤ ꓔꓯ ꓚꓰꓼ ꓢꓴ ꓪꓴ-ꓢ ꓔꓯ ꓞꓳ ꓤ ꓡꓰ ꓢꓰꓼ ꓗꓷꓳ꓿ ꓖꓳ ꓡꓱ ꓥ ꓟꓲ ꓫꓵꓻˍ ꓟ ꓔꓯ ꓬꓰ-ꓢꓴ ꓡꓰ ꓧꓪꓸ ꓡꓰ ꓢꓲ ꓟꓵꓽ ꓗꓳꓹ ꓓꓵ ꓓꓵ ꓗꓪ ꓟ ꓡ ꓞꓳ ꓪꓴ-ꓢ ꓑ ꓫꓬꓼ ꓒꓬꓱꓼ ꓡ ꓪ ꓓꓻˍ ꓟ ꓬꓰ-ꓢꓴ ꓡꓰ ꓒꓳꓹ ꓔꓳ ꓗꓷꓳ꓿ ꓝꓮꓲ ꓘꓶꓽ ꓫꓵꓽ ꓐꓰ ꓗꓪ ꓮꓸ ꓛꓵꓼ ꓮꓸ ꓣꓳ ꓮꓸ ꓠꓬꓲꓽ ꓔꓲ ꓖꓶˍ ꓟ ꓬꓲ ꓛꓲ ꓮꓸ ꓑꓸ ꓐꓰ ꓛꓱꓼ ꓡꓰ ꓙꓲ ꓗꓪ ꓐꓰ ꓔꓲ ꓢꓲ ꓬꓰ-ꓢꓴ ꓧꓪꓽ ꓬꓰ-ꓢꓴ ꓫꓵꓽ ꓢꓯꓼ ꓟꓬ ꓑꓸ ꓑꓸ ꓪꓴ-ꓢ ꓑ ꓫꓬꓼ ꓔꓯ ꓑꓶ ꓖꓶ ꓜꓽ ꓠꓹ ꓟ ꓟꓵꓽ ꓗꓳꓹ ꓓꓵ ꓓꓵ ꓟ ꓡ ꓞꓳ ꓟꓲꓽ ꓕꓱ ꓟ ꓬꓰ ꓐ ꓡ ꓟ ꓙꓵꓽ ꓪ ꓬꓰ-ꓢꓴ ꓗꓳꓸ ꓗꓷ ꓟ ꓑꓯꓽ ꓬꓰˍ ꓟ ꓟꓶꓼ ꓘꓶꓼ ꓝꓲ ꓓꓴ ꓐꓴ ꓐꓰ ꓕꓲ ꓪꓺꓼ ꓜꓻ ꓜꓽ ꓕꓯ ꓟꓲꓽ ꓕꓱ ꓟ ꓙꓵꓽ ꓪ ꓕꓱ ꓟ ꓡꓯꓼ ꓙꓱ ꓔ ꓢꓲ ꓖꓳ ꓣꓱ ꓟꓶ ꓢꓴ ꓝꓲ ꓓꓴ ꓐꓴ ꓠꓬ ꓓꓽ ꓪꓴꓸ ꓗꓪ ꓟ ꓔꓲ ꓒ ꓐꓴ ꓥ ꓡꓳ꓿ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ꓿ ꓡꓴꓽ ꓘꓹ ꓔꓳ ꓶ 22 ꓕꓱ 19 ꓝꓲ ꓥ ꓡꓳ꓿ ꓬꓲꓼ ꓤ ꓠꓬꓲ ꓤ ꓐꓴ ꓮ ꓟꓶ ꓛꓲ ꓡ ꓟ ꓖꓳ ꓕꓲ ꓠꓽ ꓗꓪ ꓠꓬ ꓘꓶꓽ ꓫꓵꓽ ꓐꓲꓽ ꓗꓪ ꓟ ꓔꓲ ꓒ ꓐꓴˍ ꓐꓰ ꓘꓶꓽ ꓫꓵꓽ ꓫꓵꓽ ꓗꓪ ꓟ ꓔꓲ ꓒ ꓐꓴ ꓟꓽ ꓫꓱꓹ ꓡꓯꓽ ꓧꓪ ꓟ ꓐꓰ ꓫꓱꓹ ꓡꓯꓽ ꓧꓪ ꓟ ꓟꓸ ꓟꓲ ꓠꓽ ꓡꓳ ꓓꓴ ꓬꓰ ꓡꓯ꓿ ꓮꓽ ꓙꓵ ꓢꓴ ꓧꓪꓸ ꓧꓪ ꓔꓬ ꓫꓸ ꓟꓳ ꓪ꓿ ꓢꓴ ꓡꓰ ꓟ ꓡꓳꓸ ꓟꓪ ꓟꓲ ꓥꓪ ꓡꓯꓼ ꓒꓯꓹ ꓡꓰ ꓟꓽ ꓫꓵ ꓪ ꓥ ꓟꓲ ꓥꓪ ꓠꓴ ꓘꓴ ꓢꓯꓼ ꓑ ꓙꓽ ꓪ ꓡꓳ꓿ ꓥꓪ ꓦ ꓡꓱ ꓟ ꓪꓴ-ꓢ ꓠꓬ ꓦ ꓥ ꓠꓬꓲ ꓪꓴ-ꓢ ꓳ ꓠꓴ ꓔꓯ ꓥꓪ ꓧꓪ ꓖꓳ ꓓꓱ ꓠꓬ ꓢꓲ ꓡꓰ ꓥꓪ ꓡꓯꓼ ꓒꓯꓹ ꓥꓪ ꓡ ꓑꓳ ꓡꓰ ꓙꓽ ꓡꓯꓽ ꓘꓳ ꓟꓽ ꓙꓬ ꓟꓲ ꓥꓪ ꓕꓲ ꓖꓳ ꓓꓱ ꓕꓲ ꓠꓬꓲ ꓟ ꓕꓲ ꓦ ꓡꓱ ꓙꓵꓻ ꓠꓲꓹ ꓗꓪ ꓐꓰ ꓥꓪ ꓦ ꓢꓲ ꓒꓽ ꓠꓴ ꓔꓯ ꓫꓱꓸ ꓖꓶˍ ꓥꓳ꓿ ꓥꓪ ꓟꓬ ꓢꓶ ꓡꓰ ꓟꓽ ꓡꓳꓸ ꓟꓪ ꓟꓲ ꓥꓪ ꓡꓯꓼ ꓒꓯꓹ ꓡꓰ ꓟꓽ ꓫꓵ ꓪ ꓥ ꓟꓲ ꓥꓪ ꓠꓴ ꓘꓴ ꓢꓯꓼ ꓑ ꓙꓽ ꓪ ꓡꓳ꓿ ꓥꓪ ꓦ ꓡꓱ ꓟ ꓪꓴ-ꓢ ꓠꓬ ꓦ ꓥ ꓡꓳ꓿ ꓪꓴ-ꓢ ꓳ ꓠꓴ ꓔꓯ ꓥꓪ ꓧꓪ ꓖꓳ ꓓꓱ ꓟꓬ ꓢꓶ ꓡꓰ ꓥꓪ ꓡꓯꓼ ꓒꓯꓹ ꓥꓪ ꓠꓻ ꓑꓳ ꓡꓰ ꓙꓽ ꓡꓯꓽ ꓘꓳ ꓟꓽ ꓙꓬ ꓟꓲ ꓥꓪ ꓕꓲ ꓖꓳ ꓓꓱ ꓕꓲ ꓠꓲꓹ ꓟ ꓕꓲ ꓦ ꓡꓱ ꓙꓵꓻ ꓠꓲꓹ ꓗꓪ ꓐꓰ ꓥꓪ ꓦ ꓢꓲ ꓒꓽ ꓠꓴ ꓔꓯ ꓫꓱꓸ ꓖꓶˍ ꓥꓳ꓿ ꓝꓮꓲ ꓚ ꓢꓲ ꓥ ꓟꓲ ꓞꓲ ꓢꓲ ꓔ ꓠꓴ ꓣꓳ ꓡꓰ ꓟꓲ ꓠꓯ ꓡ ꓞꓳ ꓞꓳ ꓙꓳ ꓙꓳ ꓔꓯ ꓐꓯ ꓟ ꓖꓶ ꓩꓴ ꓡ ꓥꓳ꓿ ꓠꓬꓲꓸ ꓠꓬꓲ ꓥꓯ ꓬꓲ ꓖ ꓙꓳˍ ꓟ ꓚꓱꓹ ꓔꓯ ꓞꓶꓻ ꓙ ꓟꓳ ꓙ ꓩꓴ ꓡ ꓥꓳ꓿ ꓬꓲ ꓖ ꓙꓳˍ ꓟ ꓠꓬ ꓦꓲ ꓘꓴꓽ ꓗꓪ ꓐꓰ ꓪꓴꓸ ꓓꓴˍ ꓟ ꓥ ꓡꓳ꓿ ꓣꓳ ꓞꓲꓼ ꓣꓳˍ ꓟ ꓕꓲ ꓙꓵꓹ ꓗꓪ ꓦꓲ ꓘꓴꓽ ꓗꓪ ꓔꓬ ꓕꓯ ꓣꓳ ꓬꓲꓻ ꓠꓲꓹ ꓫꓵˍ ꓟ ꓣꓳ ꓜꓽ ꓠꓲꓹ ꓫꓵˍ ꓟ ꓟꓽ ꓜꓽ ꓪ ꓡꓰ ꓠꓬ ꓮꓽ ꓘꓶꓸ ꓠꓲꓹ ꓘꓪ ꓟꓽ ꓫꓵˍ ꓡꓳ꓿ ꓖꓳ ꓡꓱ ꓐꓯ ꓥ ꓟꓲ ꓞꓳ ꓟꓳꓽ ꓪꓴꓻ ꓕꓲ ꓐꓱ ꓠꓬ ꓞꓲꓼ ꓣꓳˍ ꓟ ꓪꓴꓸ ꓠꓬꓲ ꓥ ꓐꓷˍ ꓥꓳ ꓕꓱ ꓡꓱ ꓓꓴ ꓙꓽˍ ꓡꓳ꓿ ꓞꓲ ꓪꓴꓽ ꓡ ꓕꓯ ꓠꓬ ꓬꓲ ꓖ ꓙꓳ ꓡ ꓥꓳ꓾ ꓙꓽ ꓟꓶ ꓗꓴꓸ ꓡ ꓥꓳ ꓐꓰ ꓓꓴ ꓙꓽ ꓔꓬ ꓢꓴ ꓕꓲ ꓐꓱ ꓔꓬ ꓡꓳ꓿ ꓖꓳ ꓡꓱ ꓠꓬ ꓟꓽ ꓥ꓿ ꓞꓲꓼ ꓣꓳˍ ꓟ ꓕꓲ ꓙꓵꓹ ꓗꓪ ꓦꓲ ꓘꓴꓽ ꓗꓪ ꓔꓬ ꓕꓯ ꓮ ꓐꓽ ꓮ ꓟ ꓣꓱꓽ ꓢꓴ ꓐꓴ ꓣꓳ ꓤ ꓠꓱ ꓔꓯ ꓬꓲ ꓖ ꓙꓳ ꓠꓽ ꓟꓸ ꓖꓶ ꓐꓱ ꓖꓶ ꓠ ꓗꓹ ꓡꓳ꓿ ꓦꓲ ꓘꓴꓽ ꓗꓪ ꓔꓬ ꓕꓯ ꓮ ꓐꓽ ꓮ ꓟ ꓔꓯ ꓮ ꓡꓲ ꓒꓴꓽ ꓠꓹ ꓟ꓾ ꓮ ꓡꓲ ꓬꓲꓻ ꓙ ꓠꓹ ꓟ꓾ ꓢꓴ ꓔꓯ ꓮ ꓡꓲ ꓬꓲꓻ ꓙ ꓠꓹ ꓟ꓾ ꓙꓲˍ ꓟ ꓠꓲꓹ ꓟ ꓙꓳ ꓠ ꓗꓹ ꓟ꓾ ꓫꓸ ꓪ ꓔꓯ ꓙꓲꓽ ꓙꓽ ꓕꓱ ꓗꓴꓸ ꓠꓹ ꓟ꓾ ꓢꓴ ꓔꓯ ꓞꓳ ꓒꓴꓽ ꓠꓹ ꓟ꓾ ꓟꓬꓱꓽ ꓕꓲ ꓫꓵꓽ ꓬꓰˍ ꓠꓬ ꓙꓽ ꓟꓶ ꓢꓲ ꓬꓲꓻ ꓗꓴꓸ ꓠꓹ ꓟ꓾ ꓕꓱ ꓡꓱ ꓫꓵꓽ ꓔꓯ ꓮ ꓐꓽ ꓮ ꓟ ꓣꓱꓽ ꓢꓴ ꓐꓴ ꓟꓸ ꓖꓶ ꓠꓹ ꓟ ꓮꓸ ꓓꓲ ꓣꓱꓽ ꓙꓽ ꓡꓳ꓿ ꓕꓱ ꓟ ꓡꓰ ꓐꓰ ꓞꓲꓼ ꓣꓳˍ ꓟ ꓕꓲ ꓙꓵꓹ ꓗꓪ ꓟꓸ ꓖꓶ ꓐꓱ ꓖꓶˍ ꓐꓯ ꓠꓬ ꓞꓲ ꓪꓴꓽ ꓡ ꓢꓲ ꓢꓴ ꓟꓴꓽ ꓢꓳ ꓡꓳ ꓗꓪ ꓛꓲ ꓬꓰˍ ꓕꓯ ꓬꓲ ꓖ ꓙꓳˍ ꓟ ꓙꓽ ꓟꓶ ꓗꓴꓸ ꓢꓴ ꓚꓲ ꓛꓬ ꓔꓯ ꓠꓲꓹ ꓠꓴ ꓗꓴꓸ ꓢꓴ ꓕꓲ ꓣꓳ ꓒꓬꓱꓼ ꓡ ꓥꓳ꓿ ꓮꓸ ꓫꓵ ꓟꓴꓽ ꓗꓪ ꓮ ꓡꓲ ꓕꓲ ꓗ ꓗꓪ ꓥ ꓟꓲ ꓬꓲ ꓖ ꓙꓳ ꓢꓴ ꓔꓯ ꓠꓬ ꓮꓽ ꓘꓶꓸ ꓠꓲꓹ ꓠꓴˍ ꓡꓳ꓿ ꓟꓽ ꓞꓲ ꓞꓳ ꓟꓳꓽ ꓟꓲꓽ ꓙꓰ ꓗꓪ ꓙꓰˍ ꓠꓬ ꓪꓴꓸ ꓓꓴ ꓟꓳꓼ ꓢꓲ ꓙꓰ ꓬꓲ ꓖ ꓙꓳˍ ꓟ ꓐꓰ ꓡꓲ ꓒꓲꓼ ꓠꓬ ꓫꓱꓻ ꓡꓰ ꓘꓳˍ ꓡꓳ꓿ ꓖꓳ ꓟ ꓑꓶꓸ ꓓꓴ ꓠꓲꓹ ꓠꓴˍ ꓟ ꓮ ꓐꓽ ꓮ ꓟ ꓐꓴ ꓣꓳ ꓤ ꓣꓳ ꓠꓱ ꓐꓴ ꓬꓲ ꓖ ꓙꓳ ꓠꓹ ꓟ ꓐꓱ ꓖꓶ ꓞꓲꓼ ꓣꓳˍ ꓟ ꓕꓲ ꓙꓵꓹ ꓗꓪ ꓐꓰ ꓐ ꓡ ꓟꓬ ꓛꓲ ꓟꓸ ꓖꓶ ꓐꓱ ꓖꓶ ꓓꓴ ꓬꓲ ꓡꓯ꓿ ꓬꓲ ꓖ ꓙꓳˍ ꓟ ꓠꓬ ꓟꓲ ꓠꓲ ꓗꓪ ꓮꓸ ꓓꓲꓽ ꓣꓳ ꓚꓬ ꓟ ꓕꓲ ꓫꓵꓽ ꓟꓲ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓚ ꓢꓲ ꓠ ꓡꓳ ꓖꓶ ꓓꓴ ꓬꓲ ꓡꓯ꓿ ꓮꓽ ꓙꓵ ꓢꓴ ꓔꓯ ꓧꓪ ꓧꓪ꓿ ꓮ ꓟꓶ ꓠꓬ ꓬꓲ ꓟꓶ ꓓꓵ ꓙꓳ ꓥ ꓟ ꓟꓴ ꓗꓪ ꓡꓯꓼ ꓫꓴ ꓦ ꓖꓶ ꓙꓴ ꓛꓲ ꓡꓺꓳ꓿ ꓠꓽ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓠꓴ ꓡꓰ ꓟꓴ ꓗꓪ ꓡꓯꓼ ꓫꓴ ꓕꓲ ꓙꓴ ꓦ ꓖꓶ ꓩꓴ ꓡ ꓥꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿ ꓗꓪ ꓙꓳ ꓫꓵꓽ ꓙꓳ ꓙꓲꓽ ꓮꓽ ꓙꓵ ꓠꓬꓲ ꓕꓲ ꓠꓬꓲ ꓡꓰ ꓕꓲ ꓠꓬꓲ ꓡꓶꓸ ꓑ ꓙꓰ ꓔꓬ ꓡꓳ꓿ ꓥꓪ ꓠꓴ ꓔꓯ ꓠꓲꓹ ꓠꓵ ꓟꓽ ꓠꓵ ꓠꓲꓹ ꓠꓬꓲ ꓡꓶꓸ ꓑ ꓙꓰ ꓓꓴ ꓟꓽ ꓙꓳˍ ꓟ ꓠꓵ ꓠꓲꓹ ꓥꓳ꓿ ꓥꓪ ꓠꓴ ꓔꓯ ꓦ ꓡꓱ ꓐꓳ ꓓ ꓡ ꓡꓳꓹ ꓐꓬ ꓟ ꓡꓲ ꓢꓴ ꓡꓰ ꓤꓳ꓿ ꓥꓪ ꓠꓴ ꓔꓯ ꓦ ꓡꓱ ꓐꓳ ꓔꓬ ꓥꓳ꓿ ꓥꓪ ꓙꓳˍ ꓟ ꓠꓴ ꓐꓱ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳꓸ ꓔꓬ ꓡꓳ꓿ ꓥꓪ ꓟꓬ ꓢꓲ ꓗꓪ ꓐꓰ ꓡꓳꓸ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓥꓪ ꓠꓴ ꓔꓯ ꓠꓲꓹ ꓠꓵ ꓔꓬ ꓢꓴ ꓥꓳ꓿ꓟꓲ ꓠꓯ ꓗꓪ ꓙꓳ ꓫꓵꓽ ꓙꓳ ꓙꓲꓽ ꓮꓽ ꓙꓵ ꓠꓬꓲ ꓕꓲ ꓠꓬꓲ ꓡꓰ ꓕꓲ ꓠꓬꓲ ꓡꓶꓸ ꓑ ꓙꓰ ꓔꓬ ꓡꓳ꓿ ꓥꓪ ꓠꓴ ꓔꓯ ꓠꓲꓹ ꓠꓵ ꓟꓽ ꓠꓵ ꓠꓲꓹ ꓠꓬꓲ ꓡꓶꓸ ꓑ ꓙꓰ ꓓꓴ ꓟꓽ ꓙꓳˍ ꓟ ꓠꓵ ꓠꓲꓹ ꓥꓳ꓿ ꓥꓪ ꓠꓴ ꓔꓯ ꓦ ꓡꓱ ꓐꓳ ꓓ ꓡ ꓡꓳꓹ ꓐꓬ ꓟ ꓡꓲ ꓢꓴ ꓡꓰ ꓤꓳ꓿ ꓥꓪ ꓠꓴ ꓔꓯ ꓦ ꓡꓱ ꓐꓳ ꓔꓬ ꓥꓳ꓿ ꓥꓪ ꓙꓳˍ ꓟ ꓠꓴ ꓐꓱ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳꓸ ꓔꓬ ꓡꓳ꓿ ꓥꓪ ꓟꓬ ꓢꓲ ꓗꓪ ꓐꓰ ꓡꓳꓸ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳꓸ ꓔꓬ ꓡꓳ꓿ ꓢꓲ ꓗꓪ ꓐꓰ ꓡꓳꓸ ꓠꓬꓲ ꓥꓳ ꓐꓯ ꓐꓲ ꓜꓲ ꓡꓬ ꓟ ꓡꓲ ꓢꓴ ꓟꓶ ꓡꓰ ꓥꓳ꓿ ꓥꓪ ꓠꓴ ꓔꓯ ꓠꓲꓹ ꓠꓴ ꓔꓬ ꓢꓴ ꓥꓳ꓿